ꓮꓽ ꓙꓵ ꓢꓴ ꓔꓯ ꓧꓪꓸ ꓧꓪ ꓟꓲ ꓟꓲ ꓠꓬ ꓪꓴ-ꓢ ꓔꓯ ꓙꓵꓻ ꓖꓳ ꓡꓱ ꓥ ꓟꓲ ꓬꓲꓻ ꓠꓹ ꓟ ꓔꓯ ꓬꓲ ꓜꓲ ꓬꓲ ꓐꓯˍ ꓟ ꓗꓪ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓕꓲ ꓠꓬꓲ ꓙꓳˍ ꓕꓯ ꓡꓳ ꓒꓱ ꓕꓲ ꓒꓱ ꓗꓪ ꓟꓲ ꓓꓳꓽ ꓟꓬꓹ ꓛꓲ ꓙꓳˍ ꓟ ꓟꓸ ꓟꓲ ꓚ ꓒ ꓕꓲ ꓪꓽ ꓔꓬ ꓡꓳ꓿ ꓟꓸ ꓒ ꓖꓳ ꓕꓲ ꓪꓽ ꓠꓬ ꓪꓽ ꓘꓴ ꓦꓲ ꓗꓪ ꓟꓸ ꓟꓲ ꓚ ꓠꓹ ꓟ ꓐꓱ ꓕꓳ ꓶ ꓐꓳ ꓔꓬ ꓡꓳ꓿ ꓟꓸ ꓒ ꓕꓳ ꓶ ꓐꓳ ꓔꓬ ꓟ ꓕꓲ ꓙꓵꓹ ꓗꓪ ꓬꓲ ꓐꓽ ꓗꓪ ꓬꓲ ꓢꓯꓼ ꓕꓲ ꓟ ꓟꓶˍ ꓟ ꓔꓯ ꓬꓲ ꓑ ꓙꓽ ꓗꓷꓳ꓿ ꓖꓳ ꓕꓲ ꓙꓵꓹ ꓗꓪ ꓟꓸ ꓒ ꓕꓳ ꓶ ꓐꓳ ꓔꓬ ꓟ ꓔꓯ ꓦꓽ ꓗꓷ ꓢꓲ ꓠꓬꓲ ꓬꓲ ꓬꓲ ꓐꓽ ꓗꓪ ꓡꓳꓸ ꓠꓬꓲ ꓕꓯ ꓬꓲ ꓔꓬ ꓟ ꓡꓳ ꓒꓱ ꓗꓪ ꓡ ꓞꓳ ꓟꓬꓹ ꓠꓬ ꓦꓲ ꓘꓴꓽ ꓗꓪ ꓐꓰ ꓓꓳ ꓡ ꓢꓲ ꓠꓬꓲ ꓬꓲ ꓪꓽ ꓔꓬ ꓟ ꓡꓳ ꓒꓱ ꓗꓪ ꓐꓰ ꓘꓰꓻ ꓙꓲ ꓠꓹ ꓟ ꓐꓱ ꓶ ꓙꓽ ꓖꓶ ꓔꓬ ꓟ ꓔꓯ ꓟꓸ ꓒ ꓡꓳꓸ ꓟꓳˍ ꓡꓳ꓿ ꓮ ꓡꓲ ꓔ ꓠꓲ ꓥ ꓐꓯˍ ꓠꓬ ꓬꓲ ꓪꓽ ꓔꓬ ꓟ ꓡꓳ ꓒꓱ ꓗꓪ ꓬꓲꓻ ꓙꓬ ꓟꓶꓸ ꓡ ꓬꓲꓻ ꓙꓬ ꓙꓵꓽ ꓡ ꓟ ꓪꓴꓸ ꓠꓬꓲ ꓥ ꓡꓳ꓿ ꓡ ꓞꓳ ꓟꓬꓹ ꓠꓬ ꓬꓲꓻ ꓙꓬ ꓟꓶꓸ ꓡ ꓟ ꓪꓴꓸ ꓠꓬꓲ ꓬꓲ ꓪꓽ ꓔꓬ ꓟ ꓡꓳ ꓒꓱ ꓗꓪ ꓐꓰ ꓠꓲꓸ ꓑꓸ ꓡꓳ ꓒꓱ ꓗꓪ ꓚꓵ ꓡꓲ ꓪ꓿ ꓟꓲ ꓓꓳꓽ ꓟꓬꓹ ꓛꓲ ꓙꓳˍ ꓟ ꓟꓸ ꓥ ꓟꓲ ꓟꓲ ꓠꓯ ꓡ ꓞꓳ ꓥ ꓟ ꓪꓴꓸ ꓠꓬꓲ ꓠꓲꓸ ꓑꓸ ꓡꓳ ꓒꓱ ꓗꓪ ꓚꓵ ꓖꓰ ꓠꓹ ꓟ ꓬꓲ ꓠꓯꓸꓼ ꓗꓪ ꓬꓲ ꓟꓲ ꓬꓰ ꓠꓽ ꓔ ꓡꓳ꓿ ꓖꓳ ꓡꓱ ꓥ ꓟꓲ ꓟꓸ ꓒ ꓓꓴꓽ ꓙˍ ꓟ ꓠꓬ ꓥꓪ ꓠꓬ ꓕꓱ ꓕꓲ ꓑꓹ ꓗꓪ ꓟꓸ ꓟꓲ ꓚ ꓠꓹ ꓟ ꓐꓱ ꓶ ꓥꓪ ꓙꓽ ꓖꓶ ꓔꓬ ꓡꓳ꓿ ꓖꓳ ꓡꓱ ꓥ ꓟ ꓪꓴꓸ ꓠꓬꓲ ꓪꓴ-ꓢ ꓠꓬ ꓥꓪ ꓔꓯ ꓥꓪ ꓬꓲ ꓔꓯ ꓮ ꓟꓬ ꓛꓲ ꓙꓲˍ ꓟ ꓔꓯ ꓪꓴ-ꓢ ꓥꓪ ꓔꓯ ꓜꓻ ꓠꓬꓲˍ ꓟ ꓥꓳ ꓐꓰ ꓓꓴꓽ ꓙꓽ ꓢꓲ ꓠꓬꓲ ꓟꓸ ꓒ ꓖꓳ ꓕꓲ ꓪꓽ ꓠꓬ ꓬꓲ ꓬꓰ ꓠꓹ ꓟ ꓬꓲ ꓕꓳ ꓶ ꓐꓳ ꓔꓬ ꓟ ꓔꓯ ꓝꓮꓲ ꓐꓳ ꓔꓬ ꓡꓳ꓿ ꓟꓸ ꓒ ꓬꓲ ꓓꓴꓽ ꓙꓽˍ ꓟ ꓠꓬ ꓡ ꓞꓳ ꓟꓬꓹ ꓠꓬ ꓠꓲꓸ ꓑꓸ ꓟꓴꓽ ꓗꓪ ꓚꓵ ꓡꓲ ꓪ꓿ ꓖꓳ ꓡꓱ ꓥ ꓟꓲ ꓥꓪ ꓠꓬ ꓙꓵꓻ ꓠꓲꓹ ꓟꓬꓹ ꓛꓲ ꓙꓳˍ ꓟ ꓪꓴꓸ ꓠꓬꓲ ꓪꓴ-ꓢ ꓠꓬ ꓥꓪ ꓔꓯ ꓬꓲꓻ ꓙꓬ ꓟꓶꓸ ꓡ ꓟ ꓗꓪ ꓐꓰ ꓚꓱꓹ ꓙ ꓡ ꓥꓳ ꓓꓴꓽ ꓙꓽ ꓢꓲ ꓟꓸ ꓒ ꓠꓬ ꓬꓲ ꓔꓬ ꓟ ꓦꓲ ꓗꓪ ꓔꓬ ꓡꓳ꓿ ꓟꓽ ꓟꓶ ꓫꓸ ꓕꓯ ꓟꓸ ꓒ ꓐꓴ ꓔꓬ ꓟ ꓡꓳ ꓒꓱ ꓗꓪ ꓬꓲꓻ ꓙꓬ ꓠꓬ ꓚꓬ ꓖꓴ ꓗꓪ ꓟꓶꓸ ꓡ ꓪ꓿ ꓖꓳ ꓕꓲ ꓙꓵꓹ ꓗꓪ ꓬꓲꓻ ꓙꓬ ꓟꓶꓸ ꓡ ꓕꓯ ꓬꓲꓻ ꓙ ꓔ ꓙ ꓢꓴ ꓜꓴꓻ ꓠꓬ ꓟꓸ ꓒ ꓔꓬ ꓟ ꓦꓲ ꓑ ꓕꓲ ꓗꓪ ꓛꓲ ꓡ ꓢꓲ ꓠꓬꓲ ꓟꓸ ꓒꓽꓳ ꓥꓪ ꓠꓴꓽ ꓐꓲ ꓕꓲ ꓪꓺꓼ ꓡꓲ ꓔꓲ ꓗꓪ ꓜꓶꓽ ꓢꓲ ꓠꓬꓲ ꓠꓯꓸ ꓑꓸ ꓡꓳ ꓒꓱ ꓗꓪ ꓙꓰ ꓡꓯ ꓐꓰ ꓟꓸ ꓒ ꓔꓯ ꓐꓯˍ ꓕꓯ ꓟꓸ ꓒ ꓠꓬ ꓪꓽ ꓢꓱ ꓢꓲ ꓠꓬꓲ ꓥꓪ ꓤ ꓐꓴ ꓟꓽ ꓛꓵ ꓥꓪ ꓠꓬ ꓪꓴ-ꓢ ꓔꓯ ꓟꓬꓹ ꓛꓲ ꓙꓲˍ ꓟ ꓪꓴꓸ ꓠꓬꓲ ꓪꓴ-ꓢ ꓥꓪ ꓔꓯ ꓚꓱꓹ ꓙ ꓡ ꓐꓯ ꓢꓲ ꓟꓸ ꓒ ꓠꓬ ꓡꓲ ꓗꓪ ꓟꓽ ꓜꓶꓽ ꓡ꓿ ꓟꓽ ꓟꓶ ꓫꓸ ꓕꓯ ꓟꓸ ꓒ ꓔꓬ ꓟ ꓦꓲ ꓔꓯ ꓬꓲꓻ ꓙꓬ ꓠꓬ ꓟꓶꓸ ꓡ ꓪ꓿ ꓖꓳ ꓡꓱ ꓥ ꓟ ꓪꓴꓸ ꓠꓬꓲ ꓬꓲ ꓠꓬ ꓦꓲ ꓪꓴꓸ ꓓꓴ ꓗꓪ ꓙꓰ ꓢꓲ ꓠꓬꓲ ꓔꓬ ꓠ ꓗꓹ ꓡꓰꓳ꓿ ꓖꓳ ꓕꓲ ꓙꓵꓹ ꓗꓪ ꓬꓲꓻ ꓙꓬ ꓟꓶꓸ ꓡ ꓕꓯ ꓬꓲꓻ ꓙ ꓔ ꓙ ꓢꓴ ꓜꓴꓻ ꓠꓬ ꓟꓸ ꓒ ꓔꓯ ꓝꓮꓲ ꓕꓲ ꓧꓪ ꓟꓸ ꓒ ꓥꓪ ꓠꓴꓽ ꓐꓰ ꓠꓯꓸ ꓑꓸ ꓟꓴꓽ ꓗꓪ ꓛꓰꓹ ꓙꓰ ꓡꓯ ꓑ ꓠꓬ ꓟꓶꓸ ꓡ ꓪ ꓐꓯˍ ꓕꓯ ꓟꓸ ꓒ ꓠꓬ ꓪꓽ ꓢꓱ ꓢꓲ ꓟꓽ ꓛꓵ ꓥꓪ ꓠꓬ ꓪꓴ-ꓢ ꓔꓯ ꓙꓲˍ ꓟ ꓪꓴꓸ ꓠꓬꓲ ꓪꓴ-ꓢ ꓠꓬ ꓥꓪ ꓔꓯ ꓚꓱꓹ ꓙ ꓡ ꓥꓳ ꓐꓰ ꓟꓸ ꓒ ꓠꓬ ꓖꓳ ꓡꓱ ꓐꓯ ꓢꓲ ꓔꓬ ꓠꓬꓲˍ ꓡꓳ꓿ ꓟꓽ ꓟꓶ ꓫꓸ ꓕꓯ ꓬꓲꓻ ꓙꓬ ꓠꓬ ꓬꓲ ꓛꓳ ꓒꓯꓹ ꓗꓪ ꓓꓶꓽ ꓟꓶꓸ ꓡ ꓪ꓿ ꓖꓳ ꓕꓯ ꓬꓲꓻ ꓙꓬ ꓟꓶꓸ ꓡ ꓕꓯ ꓬꓲꓻ ꓙ ꓔ ꓙ ꓢꓴ ꓜꓴꓻ ꓠꓬ ꓟꓸ ꓒ ꓔꓬ ꓟ ꓑ ꓕꓲ ꓗꓪ ꓙꓰ ꓢꓲ ꓠꓬꓲ ꓡꓲ ꓔꓲ ꓗꓪ ꓜꓶꓽ ꓡꓯ ꓐꓰ ꓐꓯˍ ꓕꓯ ꓟꓸ ꓒ ꓠꓬ ꓟꓽ ꓛꓵ ꓥꓪ ꓤ ꓐꓴ ꓥꓪ ꓔꓯ ꓪꓴ-ꓢ ꓠꓲ ꓚꓱꓹ ꓙ ꓡ ꓥ ꓟꓸ ꓒ ꓠꓬ ꓐꓯ ꓢꓲ ꓖꓳ ꓗꓪ ꓔꓬ ꓗꓷˍ ꓡꓳ꓿ ꓟꓽ ꓟꓶ ꓫꓵ ꓕꓯ ꓟꓸ ꓒ ꓠꓬ ꓬꓲꓻ ꓙꓬ ꓟꓶꓸ ꓡ ꓟ ꓪꓴꓸ ꓠꓬꓲ ꓟꓲ ꓠꓯ ꓗꓪ ꓐꓰ ꓧꓪꓽ ꓗꓳ ꓓꓱꓽ ꓡꓳꓹ ꓬꓳ꓿ ꓬꓲ ꓟꓶꓽ ꓠꓬ ꓟꓲ ꓓꓳꓽ ꓟꓬꓹ ꓛꓲ ꓙꓳˍ ꓟ ꓟꓸ ꓟꓲ ꓚ ꓒ ꓟꓸ ꓒ ꓠꓬ ꓟꓴꓽ ꓗꓪ ꓦꓲ ꓗꓪ ꓛꓲ ꓪꓳ꓿ ꓖꓳ ꓕꓯ ꓟꓸ ꓒ ꓠꓬ ꓪꓴ-ꓢ ꓔꓯ ꓠ ꓠꓬꓲˍ ꓟ ꓠꓬ ꓪꓴ-ꓢꓺꓳ ꓠꓴ ꓔꓯ ꓥꓪ ꓟꓬꓹ ꓛꓲ ꓙꓳ꓿ ꓠꓴ ꓥꓪ ꓔꓯ ꓮ ꓡꓲ ꓔ ꓢꓲ ꓟꓽ ꓚꓱꓹ ꓙ ꓡ ꓥ ꓐꓰ ꓠ ꓠꓬꓲˍ ꓡꓳ꓿ ꓖꓳ ꓕꓯ ꓪꓴ-ꓢ ꓡꓰ ꓟꓸ ꓒ ꓔꓯ ꓐꓯˍ ꓟ ꓫꓸ ꓪ ꓘꓶꓽ ꓠꓬ ꓠꓴ ꓢꓷꓸˍ ꓡꓳ꓿ ꓥꓪ ꓠꓴ ꓔꓯ ꓢ ꓧꓪꓸ ꓚꓱꓹ ꓙ ꓪ꓿ ꓥꓪ ꓠꓴ ꓔꓯ ꓢ ꓧꓪꓸ ꓚꓱꓹ ꓙ ꓠꓹ ꓟ ꓐꓱ ꓶ ꓡ ꓞꓳ ꓝꓲ ꓩꓴ ꓡ ꓪ꓿ ꓖꓳ ꓡꓱ ꓥ ꓟꓲ ꓠꓴ ꓟꓽ ꓘꓳ ꓣꓴ ꓐꓰ ꓐꓯˍ ꓡꓳ꓿ ꓕꓲ ꓔꓯ ꓥꓳꓽ ꓔꓯ ꓣꓳꓽ ꓐꓳ ꓡꓳꓸ ꓟꓳ ꓪ ꓓꓻˍ ꓕꓯ ꓟꓲ ꓓꓳꓽ ꓟꓬꓹ ꓛꓲ ꓙꓳˍ ꓟ ꓟꓸ ꓒ ꓠꓬ ꓪꓴ-ꓢ ꓔꓯ ꓙꓲˍ ꓟ ꓠꓬ ꓥꓪ ꓟ ꓥ ꓡꓳ꓿ ꓮ ꓡꓲ ꓔ ꓠꓲ ꓥ ꓐꓯˍ ꓠꓬ ꓟꓲ ꓠꓯ ꓞꓳ ꓤ ꓥ ꓟ ꓪꓴꓸ ꓠꓬꓲ ꓬꓲꓻ ꓙꓬ ꓙꓵꓽ ꓡ ꓙꓬ ꓟꓶꓸ ꓡ ꓕꓯ ꓬꓲꓻ ꓙꓬ ꓟꓽ ꓛꓲ ꓡ ꓟ ꓟꓴꓽ ꓗꓪ ꓚꓵ ꓡꓲ ꓠ ꓔ ꓥꓳ꓿ ꓬꓲ ꓠꓬ ꓪꓴ-ꓢ ꓔꓯ ꓦ ꓡꓱˍ ꓟ ꓪꓴꓸ ꓠꓬꓲ ꓪꓴ-ꓢ ꓠꓲꓹ ꓔꓯ ꓚꓱꓹ ꓙ ꓡ ꓥ ꓐꓰ ꓓꓴꓽ ꓙꓽˍ ꓟ ꓪꓴꓸ ꓠꓬꓲ ꓬꓲ ꓠꓬ ꓚꓲ ꓛꓬ ꓢꓯꓼ ꓟꓬ ꓔꓯ ꓥ ꓟꓲ ꓟꓶꓽ ꓗꓷꓳ꓿ ꓖꓳ ꓡꓱ ꓥ ꓟ ꓪꓴꓸ ꓠꓬꓲ ꓣꓳꓽ ꓪꓴ-ꓢ ꓔꓯ ꓦ ꓡꓱˍ ꓐꓯ ꓢꓲ ꓧꓪꓽ ꓗꓳ ꓓꓱꓽ ꓗꓪ ꓠꓻ ꓓꓴ ꓒꓬꓽ ꓓꓴ ꓔꓳꓹ ꓜꓳꓽ ꓡ ꓕꓯ ꓠꓯ ꓞꓲꓼ ꓟꓽ ꓜꓽ ꓠꓯ ꓞꓲꓼ ꓟꓽ ꓫꓬꓹ ꓪꓴ-ꓢ ꓔꓯ ꓦ ꓡꓱ ꓢꓲ ꓔꓬ ꓥꓳ ꓐꓯ ꓣꓳꓽ ꓠꓬ ꓟꓲ ꓠꓯ ꓧꓪꓽ ꓗꓪ ꓐꓰ ꓧꓪꓽ ꓗꓳ ꓓꓱꓽ ꓡꓳꓹ ꓬꓰ ꓡ ꓟ ꓥ ꓡꓳ꓿ ꓣꓳꓽ ꓠꓬ ꓪꓴ-ꓢ ꓔꓯ ꓙꓵꓻ ꓠ ꓗꓸ ꓖꓳ ꓡꓱ ꓥ ꓟꓲ ꓣꓳꓽ ꓧꓪꓽ ꓗꓳ ꓓꓱꓽ ꓗꓪ ꓠꓻ ꓓꓴ ꓒꓬꓽ ꓓꓴ ꓔꓳꓹ ꓜꓳꓽ ꓡ ꓕꓯ ꓥ ꓟꓲ ꓠꓻ ꓫꓬꓹ ꓠ ꓗꓸ ꓡꓳ꓿ ꓖꓳ ꓕꓽ ꓢꓲ ꓪꓴ-ꓢ ꓠꓲ ꓣꓳꓽ ꓔꓯ ꓶꓻ ꓥꓳ ꓙꓱꓽ ꓖꓶ ꓡ ꓢꓲ ꓠꓻ ꓓꓴ ꓒꓬꓽ ꓓꓴ ꓗꓪ ꓐꓰ ꓣꓳꓽ ꓠꓬ ꓓꓻ ꓡꓰ ꓡ ꓟ ꓥ ꓡꓳ꓿ ꓣꓳꓽ ꓠꓬ ꓪꓴ-ꓢ ꓔꓯ ꓙꓵꓻ ꓠ ꓗꓸ ꓡꓳ꓿ ꓖꓳ ꓡꓱ ꓥ ꓟꓲ ꓣꓳꓽ ꓬꓰ ꓠꓹ ꓟ ꓟꓲꓽ ꓬꓲ ꓜꓲ ꓬꓰ ꓢꓲ ꓠꓬꓲ ꓔꓬ ꓥꓳ ꓐꓯ ꓪꓴ-ꓢ ꓠꓬꓲ ꓣꓳꓽ ꓔꓯ ꓶꓻ ꓥꓳ ꓙꓱꓽ ꓚꓱꓹ ꓙ ꓡ ꓟ ꓥ ꓡꓳ꓿ ꓚꓲ ꓛꓬ ꓧꓪꓽ ꓗꓳ ꓓꓱꓽ ꓔꓯ ꓠꓲꓹ ꓠꓴ ꓢꓲ ꓠꓬꓲ ꓬꓲꓻ ꓙ ꓔ ꓙ ꓢꓴ ꓔꓯ ꓪꓴ-ꓢ ꓠꓬ ꓬꓲꓻ ꓙ ꓔ ꓙ ꓢꓲ ꓠꓬꓲ ꓶꓻ ꓥꓳ ꓙꓱꓽ ꓖꓶˍ ꓡꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿